ꓮꓽ ꓙꓵ ꓢꓴ ꓧꓪ ꓧꓪ ꓠꓬꓲ ꓠꓬꓲ ꓥꓯ ꓧꓪ ꓗꓴ ꓓꓵ ꓔꓬ ꓢ ꓠꓹ ꓟ ꓐꓱ ꓶ ꓡꓴ ꓗꓪ ꓓꓵ ꓬꓲ ꓐꓯ ꓟ ꓛꓲ ꓒꓳꓹ ꓗꓪ ꓐꓰ ꓠꓬꓲ ꓠꓹ ꓟ ꓬꓲꓼ ꓤ ꓠꓬꓲ ꓤ ꓐꓴ ꓮꓽ ꓙꓵ ꓢꓴ ꓔꓯ ꓢꓯꓼ ꓖꓶ ꓪ ꓖꓶ ꓩꓴ ꓡ ꓥꓳ꓿ ꓣꓳ ꓚꓳ ꓡꓳ ꓚꓳ ꓫꓵ ꓗꓪ ꓡꓳꓸ ꓠꓬꓲ ꓥꓯ ꓟꓬꓽ ꓠꓬꓲ ꓥꓯ ꓧꓪ ꓗꓴ ꓓꓵ ꓡꓳ ꓗꓪ ꓓꓴ ꓟꓽ ꓬꓰ ꓔꓬ ꓟ ꓔꓯ ꓣꓳ ꓡꓳ ꓟꓳˍ ꓡꓳ꓿ ꓮꓸ ꓫꓵ ꓪꓴꓸ ꓠꓬꓲ ꓡꓳ ꓗꓪ ꓓꓴ ꓟꓽ ꓬꓰ ꓔꓬ ꓡ ꓐꓰ ꓠꓽ ꓠꓬꓲ ꓕꓯ ꓕꓱ ꓡꓱ ꓒꓳꓹ ꓖꓶ ꓡ ꓔꓬ ꓡꓳ꓿ ꓟꓬꓱꓽ ꓬꓰ ꓠꓹ ꓟ ꓮꓽ ꓘꓶꓸ ꓙꓳˍ ꓟ ꓪꓴꓸ ꓠꓬꓲ ꓬꓲ ꓙꓵꓹ ꓟꓽ ꓙꓳ ꓟ ꓑꓶꓸ ꓓꓴ ꓟꓽ ꓞꓲ ꓡꓳ ꓗꓪ ꓓꓴ ꓬꓰ ꓠꓹ ꓟ ꓮꓽ ꓘꓶꓸ ꓫꓸ ꓔ ꓟ ꓪꓴꓸ ꓠꓬꓲ ꓟꓽ ꓬꓰ ꓗꓷ ꓡꓰˍ ꓟ ꓥ ꓡꓳ ꓐꓰ ꓒꓳꓹ ꓖꓶ ꓡ ꓔꓬ ꓟ ꓔꓯ ꓣꓳ ꓡꓳ ꓟꓳˍ ꓡꓳ꓿ ꓕꓱ ꓡꓱ ꓡꓳ ꓗꓪ ꓓꓴ ꓟꓽ ꓬꓰ ꓔꓬ ꓗꓷ ꓟ ꓬꓲ ꓙꓵꓹ ꓟꓶ ꓫꓵ ꓡ ꓥꓯ ꓣꓳ ꓧꓪ ꓗꓴ ꓓꓵ ꓔꓬ ꓟ ꓢ ꓟ ꓕꓲ ꓫꓵ ꓡꓰ ꓕꓲ ꓫꓵ ꓠꓻ ꓓꓴ ꓙꓳ ꓡ ꓟ ꓟꓽ ꓞꓲ ꓔꓱꓹ ꓓꓴˍ ꓐꓰ ꓢꓲ ꓛꓴ ꓐꓯˍ ꓟ ꓠꓻ ꓫꓵ ꓕꓯ ꓘꓴ ꓔꓬ ꓪ ꓡꓰ ꓥ ꓡꓳ꓿ ꓡꓳ ꓗꓪ ꓓꓴ ꓬꓰˍ ꓟ ꓗꓪ ꓐꓰ ꓮ ꓡꓲ ꓫꓵ ꓙꓲ ꓖꓴ ꓙꓳˍ ꓡ ꓐꓯ ꓠꓬ ꓡꓳ ꓗꓪ ꓓꓴ ꓬꓰ ꓦ ꓟ ꓑꓶꓸ ꓓꓴ ꓕꓲ ꓠꓬꓲ ꓡꓱꓸ ꓣꓳ ꓟꓲꓽ ꓬꓰˍ ꓕꓯ ꓗꓸ ꓛꓲ ꓛꓲ ꓡꓰ ꓠꓲꓹ ꓟ ꓐ ꓐ ꓡꓰ ꓬꓰ ꓐ ꓡ ꓡꓳ꓿ ꓕꓲ ꓐꓱ ꓠꓬ ꓡꓳ ꓗꓪ ꓓꓴ ꓬꓰˍ ꓕꓯ ꓬꓲ ꓙꓵꓹ ꓮꓽ ꓔꓳ ꓗꓷ ꓡꓰˍ ꓡꓳ ꓐꓰ ꓢꓴ ꓟꓲ ꓙꓳˍ ꓡꓳ꓿ ꓬꓲ ꓙꓵꓹ ꓠꓬ ꓮꓽ ꓔꓲꓸ ꓤ ꓖꓶ ꓛꓲ ꓐꓷˍ ꓥꓳ꓿ ꓮꓸ ꓫꓵ ꓟꓬꓱꓽ ꓗꓪ ꓥ ꓟꓲ ꓬꓲ ꓙꓵꓹ ꓟꓽ ꓖꓶ ꓠꓬ ꓬꓲ ꓟꓽ ꓐ ꓡ ꓠꓲꓹ ꓠꓴ ꓟ ꓬꓲꓼ ꓤ ꓠꓬꓲ ꓤ ꓐꓴ꓿ ꓖꓳ ꓟ ꓑꓶꓸ ꓓꓴ ꓕꓲ ꓫꓵꓽ ꓠꓽ ꓬꓲ ꓘꓴꓽ ꓗꓪ ꓕꓲ ꓠꓬꓲ ꓡꓰ ꓕꓲ ꓠꓬꓲ ꓟꓽ ꓬꓰ ꓐ ꓡ ꓥ ꓟꓲ ꓕꓲ ꓫꓵꓽ ꓠꓽ ꓬꓲ ꓘꓴꓽ ꓗꓪ ꓥꓪ ꓦꓬꓼ ꓛꓲ ꓕꓲ ꓠꓬꓲ ꓕꓯ ꓠꓻ ꓡꓰ ꓢ ꓞꓲ ꓧꓶ ꓛꓲ ꓬꓲ ꓪꓽ ꓡꓰ ꓝꓲ ꓐꓰ ꓢꓯꓼ ꓖꓶ ꓠꓲꓹ ꓫꓵˍ ꓡꓳ꓿ ꓥꓪ ꓥ ꓟꓲ ꓧꓶ ꓕꓯ ꓕꓲ ꓙꓵꓹ ꓗꓪ ꓡꓳ ꓗꓪ ꓓꓴ ꓬꓰ ꓠꓹ ꓟ ꓮꓽ ꓘꓶꓸ ꓐꓴ ꓢꓴ ꓕꓲ ꓣꓳ ꓥ ꓡꓳ꓿ ꓖꓳ ꓡꓱ ꓐꓯ ꓥ ꓟꓲ ꓮ ꓟꓴ ꓠꓬ ꓡꓳ ꓗꓪ ꓓꓴ ꓟꓽ ꓬꓰ ꓔꓬ ꓟꓽ ꓢ ꓕꓱ ꓡꓱ ꓫꓵꓽ ꓗꓷ ꓡ ꓡꓳ꓿ ꓖꓳ ꓟ ꓑꓶꓸ ꓓꓴ ꓕꓲ ꓠꓬꓲ ꓟ ꓬꓲ ꓘꓴꓽ ꓗꓪ ꓠꓻ ꓡꓰ ꓕꓲ ꓙꓵꓹ ꓛꓲ ꓬꓲ ꓙꓵꓹ ꓣꓴ ꓢꓲ ꓕꓲ ꓠꓬꓲ ꓡꓰ ꓕꓲ ꓠꓬꓲ ꓡꓳ ꓗꓪ ꓓꓴ ꓬꓰ ꓔꓬ ꓟ ꓥ ꓡꓳ꓿ ꓕꓱ ꓡꓱ ꓬꓰˍ ꓟ ꓗꓪ ꓐꓰ ꓧꓪꓽ ꓖꓳ ꓓꓴ ꓔꓬ ꓢ ꓟ ꓠꓲꓹ ꓟ ꓢ ꓟ ꓟꓬꓱꓽ ꓬꓰˍ ꓕꓯ ꓗꓸ ꓛꓲ ꓛꓲ ꓡꓰ ꓬꓰ ꓐ ꓡ ꓡꓳ꓿ ꓖꓳ ꓟ ꓑꓶꓸ ꓓꓴ ꓠꓲꓹ ꓠꓴ ꓟ ꓬꓲꓼ ꓤ ꓠꓬꓲ ꓤ ꓐꓴ꓿ ꓮ ꓟꓶ ꓡꓳ ꓗꓪ ꓓꓴ ꓟꓽ ꓬꓰ ꓔꓬ ꓐꓷˍ ꓠꓬ ꓡꓳ ꓗꓪ ꓓꓴ ꓬꓰ ꓠꓹ ꓟ ꓢꓯꓼ ꓕꓴ ꓓꓽ ꓪꓴꓸ ꓠꓬ ꓮꓽ ꓔꓲꓸ ꓤ ꓫꓸ ꓐꓷˍ ꓥꓳ꓿ ꓖꓳ ꓡꓱ ꓐꓯ ꓥ ꓟꓲ ꓟꓽ ꓠꓽ ꓠꓽ ꓬꓰ ꓔꓬ ꓕꓯ ꓠꓬ ꓢ ꓢ ꓡꓰ ꓬꓰ ꓐ ꓡ ꓢꓲ ꓧꓪꓽ ꓖꓳ ꓓꓴ ꓥ ꓟꓲ ꓟꓬꓽ ꓠꓬꓲ ꓐꓶꓻ ꓠꓬꓲ ꓔꓬ ꓢ ꓡ ꓓꓴ ꓥꓳ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓠꓽ ꓡꓳ ꓘꓳ ꓣꓴ ꓖꓶ ꓡ ꓢꓴ ꓐꓴ ꓔꓯ ꓮꓽ ꓘꓶꓸ ꓫꓸ ꓟꓳ ꓪ꓿ ꓡ ꓠꓹ ꓟ ꓕꓲ ꓫꓵꓽ ꓠꓽ ꓗꓪ ꓥ ꓟꓲ ꓣꓳ ꓐꓴ ꓝꓸ ꓢꓲ ꓠꓽ ꓡꓳ ꓖꓰ ꓓꓴ ꓬꓰ ꓡꓰ ꓐꓰ ꓮꓽ ꓙꓵ ꓢꓴ ꓔꓯ ꓐꓯ ꓩꓴ ꓡ ꓥꓳ꓿ ꓮꓽ ꓙꓵ ꓢꓴ ꓧꓪ ꓧꓪ ꓔꓬ꓿